ꓢꓲ ꓫꓵꓽ ꓐꓴ ꓮꓽ ꓙꓵ ꓢꓴ ꓔꓯ ꓢꓲ ꓒꓽ ꓠꓯꓸꓼ ꓗꓪ ꓧꓪꓸ ꓧꓪ ꓐꓰ ꓐꓯ ꓩꓴ ꓡ ꓥꓳ꓿ ꓥꓪ ꓚꓲ ꓛꓬ ꓠꓽ ꓟꓲ ꓠꓽ ꓠꓲ ꓥꓪ ꓜꓳꓽ ꓢꓯ ꓠꓬ ꓡꓳ꓿ ꓥꓪ ꓠꓬ ꓮ ꓟꓶ ꓔꓬ ꓟ ꓬꓲ ꓔꓶꓸ ꓠꓽ ꓠꓲ ꓔ ꓠꓯꓹ ꓟꓴ ꓑꓲ ꓡ ꓘꓹ ꓘꓹ ꓗꓪ ꓔꓬ ꓟ ꓥ ꓡꓳ꓿ ꓥꓪ ꓮꓽ ꓐꓽ ꓠꓽ ꓟꓲ ꓠꓽ ꓠꓲ ꓪꓴꓸ ꓠꓴ ꓬꓲ ꓓꓱꓼ ꓟꓬ ꓡꓳ꓿ ꓮ ꓟ ꓠꓽ ꓟꓲ ꓠꓽ ꓠꓲ ꓡꓳ ꓛꓲ ꓣꓳ ꓠꓴ ꓐꓲ ꓕꓲ ꓡꓰ ꓟꓬ ꓟ ꓥ ꓡꓳ꓿ ꓥꓪ ꓮꓽ ꓐꓽ ꓠꓽ ꓟꓲ ꓟ ꓕꓲ ꓡꓰ ꓐꓰ ꓟ ꓔ ꓓꓰꓽ ꓐꓴ ꓠꓬ ꓓꓳꓽ ꓙꓽ ꓬꓰ ꓥꓳ꓿ ꓮ ꓠꓯ ꓠꓴ ꓠꓽ ꓠꓲ ꓥꓪ ꓒ ꓢ ꓢꓴ ꓠꓬꓲ ꓠꓴ ꓐꓽ ꓠꓽ ꓠꓯ ꓮ ꓔ ꓠꓲ ꓠꓴ ꓒ ꓗꓹ ꓬꓲ ꓫꓬ ꓐꓰ ꓕꓲ ꓡꓰ ꓓꓳꓽ ꓙꓽ ꓡ ꓥꓳ꓿ ꓥꓪ ꓠꓴ ꓮꓽ ꓐꓽ ꓠꓬ ꓥꓪ ꓠꓴ ꓥꓪ ꓦꓲ ꓘꓳꓼ ꓗꓴꓸ ꓘꓳꓼ ꓕꓲ ꓙꓳ ꓗꓪ ꓕꓳ ꓗꓴ ꓓꓴ ꓡꓳꓹ ꓟ ꓐꓳ ꓓꓴ ꓠꓲ ꓥꓪ ꓠꓴ ꓮꓽ ꓟ ꓠꓬ ꓡꓲ ꓑꓸ ꓕꓲ ꓬꓲ ꓔꓯ ꓕꓲ ꓡꓰ ꓬꓲ ꓚꓰ ꓦ ꓟ ꓥ ꓡꓳ꓿ ꓖꓳ ꓟ ꓐꓳ ꓓꓴ ꓠꓲ ꓡꓲ ꓑꓸ ꓕꓲ ꓬꓲ ꓔꓯ ꓬꓲ ꓚꓰ ꓦ ꓟ ꓐꓳ ꓓꓴ ꓠꓲ ꓡꓲ ꓑꓸ ꓕꓲ ꓬꓲ ꓠꓬ ꓮ ꓟꓶ ꓥꓪ ꓮ ꓐꓽ ꓡꓰ ꓕꓳ ꓔꓬ ꓟ ꓪꓴꓸ ꓠꓴ ꓬꓲ ꓔꓯ ꓥ ꓡꓳ꓿ ꓖꓳ ꓠꓴ ꓗꓹ ꓔ ꓡꓰ ꓥꓪ ꓔꓯ ꓕꓲ ꓫꓳ ꓪꓴꓽ ꓗꓷ ꓡ ꓟ ꓐꓳ ꓓꓴ ꓠꓲ ꓖꓳ ꓠꓽ ꓠꓲ ꓥꓪ ꓠꓴ ꓠꓽ ꓠꓲ ꓒꓴ ꓠꓲꓹ ꓗꓪ ꓐꓰ ꓮ ꓐꓽ ꓔꓯ ꓕꓲ ꓡꓰ ꓘꓪ ꓡꓳ꓿ ꓖꓳ ꓟ ꓐꓳ ꓓꓴ ꓠꓲ ꓬꓲ ꓠꓬ ꓥꓪ ꓠꓴ ꓮ ꓐꓽ ꓚꓵ ꓚꓵ ꓟ ꓔꓯ ꓢꓲ ꓚꓬꓹ ꓟ ꓮ ꓐꓽ ꓥ ꓡꓳ꓿ ꓮ ꓟꓶ ꓥꓪ ꓮ ꓐꓽ ꓠꓽ ꓠꓲ ꓐꓰ ꓗꓹ ꓕꓯ ꓪꓴꓸ ꓠꓴ ꓬꓲ ꓔꓯ ꓕꓲ ꓡꓰ ꓗꓹ ꓬꓰ ꓟ ꓥ ꓡꓳ ꓐꓰ ꓢꓲ ꓕꓲ ꓢꓲ ꓢ꓿ꓫꓴ ꓐꓯ ꓟ ꓢꓲ ꓐꓲ ꓔꓯ ꓟ ꓔꓯ ꓠꓽ ꓠꓲ ꓚ ꓟꓲ ꓔꓯ ꓠꓽ ꓠꓲ ꓥꓪ ꓐꓳ ꓫꓴ ꓠꓽ ꓥ ꓥ꓿ ꓥꓪ ꓚꓳ ꓒꓯꓹ ꓢ ꓡꓲ ꓬꓲ ꓚꓲ ꓛꓬ ꓐꓳ ꓦ ꓟ ꓚ ꓟꓲ ꓥ ꓡꓳ꓿ ꓬꓲ ꓠꓲ ꓐꓳ ꓢꓲ ꓠꓲ ꓥꓪ ꓔꓯ ꓐꓯ ꓟꓸ ꓖꓶ ꓡ ꓕꓯ ꓥꓪ ꓥ ꓟꓲ ꓮ ꓘꓶꓸ ꓓꓵꓽ ꓠꓲꓹ ꓫꓵ ꓬꓰ ꓡꓳ꓿ ꓮ ꓡꓲ ꓔ ꓢꓲ ꓥ ꓐꓯ ꓠꓬ ꓥꓪ ꓠꓬ ꓢꓯꓸ ꓓꓵꓽ ꓓꓵꓽ ꓟ ꓔꓯ ꓛꓱꓽ ꓗꓪ ꓮ ꓘꓶꓸ ꓠꓲꓽ ꓟ ꓐ ꓢꓴ ꓥ ꓟ ꓑꓳꓸ ꓓꓴ ꓠꓬ ꓓꓵꓽ ꓠꓲꓹ ꓫꓵˍ ꓟ ꓠꓲꓽ ꓟ ꓥ ꓟꓲ ꓙꓳˍ꓿ ꓪꓴꓸ ꓢꓲ ꓠꓬꓲ ꓝꓮꓲ ꓕꓲ ꓫꓵꓽ ꓠꓬ ꓮ ꓡꓲ ꓮ ꓡꓲ ꓫꓵꓽ ꓠꓲꓽ ꓟ ꓗꓪ ꓐꓰ ꓥꓪ ꓓꓵꓽ ꓠꓲꓹ ꓫꓵˍ ꓥ ꓐꓰ ꓡꓲ ꓢꓲ ꓗꓳ ꓡꓳ ꓗꓪ ꓠꓬ ꓡꓲ ꓠꓴ ꓠꓲꓹ ꓟꓴ ꓗꓪ ꓗꓪ ꓪꓴꓸ ꓫꓵꓽ ꓥ ꓟꓲ ꓮ ꓘꓶꓸ ꓙꓳˍ ꓡꓳ꓿ ꓳ ꓡꓱ ꓐꓰ ꓥ ꓟꓲ ꓣꓳ ꓡꓲ ꓢꓴ ꓠꓴ ꓠꓲꓹ ꓟꓴ ꓗꓪ ꓗꓪ ꓟ ꓗꓪ ꓐꓰ ꓟꓴ ꓗꓪ ꓕꓲ ꓔꓶ ꓗꓪ ꓐꓰ ꓚ ꓟꓲ ꓐꓳ ꓔꓴ ꓪꓴꓸ ꓫꓵꓽ ꓥ ꓟꓲ ꓮ ꓘꓶꓸ ꓟꓽ ꓙꓳˍ ꓢꓲ ꓖꓳ ꓟ ꓑꓳꓸ ꓓꓴ ꓠꓲ ꓥꓪ ꓚꓲ ꓛꓬ ꓥ ꓟꓲ ꓡꓲ ꓢꓴ ꓠꓴ ꓠꓲꓹ ꓟꓴ ꓗꓪ ꓗꓪ ꓔꓴ ꓠꓬ ꓚ ꓟꓲ ꓠꓬ ꓢꓯꓸ ꓓꓵꓽ ꓥ ꓟꓲ ꓔꓲ ꓔꓴ ꓡ ꓝꓲ ꓠꓲꓹ ꓫꓵˍ ꓟ ꓠꓲꓽ ꓟ ꓮ ꓘꓶꓸ ꓙꓳˍ ꓟ ꓑꓳꓸ ꓓꓴ ꓠꓲ ꓥꓪ ꓚꓲ ꓛꓬ ꓘꓳ ꓣꓴ ꓢꓲ ꓠꓬ ꓓꓵꓽ ꓖꓴˍ ꓟ ꓥ ꓡꓳ ꓐꓰ ꓠꓲ ꓐꓰ ꓟꓸ ꓟꓲ ꓫꓸ ꓡꓳ꓿ꓢꓯꓸ ꓐꓬꓱꓽ ꓕꓱ ꓟ ꓔꓯ ꓠꓽ ꓠꓲ ꓟꓽ ꓚꓲ ꓛꓬ ꓠꓯ ꓒꓳꓹ ꓔꓲ ꓢꓲ ꓠꓯ ꓓꓰꓽ ꓙꓳ ꓫꓵꓽ ꓥ꓿ ꓒꓳꓹ ꓮꓽ ꓟꓬꓱꓽ ꓮꓽ ꓢ ꓟ ꓠꓽ ꓠꓯ ꓮꓸ ꓫꓵ ꓮꓽ ꓟꓬꓱꓽ ꓮꓽ ꓢ ꓥ ꓐꓯ ꓠꓬ ꓣꓱꓽ ꓟꓲ ꓗꓷ ꓔ ꓔꓵ ꓡꓰ ꓠꓳꓸ ꓠꓽ ꓥ ꓡꓳ꓿ ꓣꓱꓽ ꓟꓲ ꓒꓳꓹ ꓗꓷ ꓟ ꓠꓽ ꓠꓲ ꓙꓳ ꓫꓵꓽ ꓥ ꓡꓳ ꓐꓰ ꓞꓳ ꓞꓲ ꓠꓲ ꓫꓸ ꓡꓳ꓿ ꓝꓮꓲ ꓕꓲ ꓫꓵꓽ ꓠꓬ ꓢꓯꓸ ꓐꓬꓱꓽ ꓕꓱ ꓟ ꓔꓯ ꓮ ꓡꓲ ꓫꓵꓽ ꓮ ꓡꓲ ꓗꓪ ꓐꓰ ꓔꓲ ꓒꓬꓼ ꓔꓴ ꓫꓵꓽ ꓥ꓾ ꓮ ꓡꓲ ꓫꓵꓽ ꓠꓲ ꓮꓸ ꓓꓲ ꓓꓲ ꓬꓰ꓾ ꓮ ꓡꓲ ꓫꓵꓽ ꓢꓲ ꓪꓴꓽ ꓠꓲ ꓔꓲ ꓒꓬꓼ ꓦ ꓐꓯ ꓕꓲ ꓟ ꓔꓯ ꓠꓽ ꓠꓲ ꓐꓯ ꓟꓸ ꓠꓲ ꓫꓸ ꓡꓳ꓿ ꓥꓪ ꓚꓲ ꓛꓬ ꓠꓬ ꓢꓯꓸ ꓐꓬꓱꓽ ꓕꓱ ꓟ ꓔꓯ ꓚꓲ ꓛꓬ ꓒꓳꓹ ꓔꓲ ꓢꓶꓽ ꓟ ꓠꓲ ꓔꓲ ꓠꓬ ꓔꓲ ꓒꓬꓼ ꓦꓴ ꓫꓵꓽ ꓥ ꓡꓳ꓿ ꓮꓸ ꓓꓲ ꓬꓰ ꓦꓴ ꓫꓵꓽ ꓥ ꓡꓳ꓿ ꓮꓸ ꓓꓲ ꓬꓰ ꓟ ꓢꓲ ꓪꓴꓽ ꓠꓽ ꓠꓲ ꓒ ꓪ ꓓꓵꓽ ꓓꓽ ꓐꓯ ꓢꓲ ꓠꓬ ꓬꓲ ꓑ ꓡꓰ ꓢꓲ ꓕꓳ ꓗꓪ ꓗꓪ ꓕꓯ ꓠꓬꓲ ꓗꓪ ꓟꓶ ꓡ ꓥꓳ꓿ ꓟꓽ ꓗꓴ ꓓꓴ ꓠꓬꓲ ꓑ ꓪ ꓓꓵꓽ ꓓꓽ ꓢꓲ ꓪꓴꓽ ꓕꓲ ꓟ ꓠꓲ ꓚꓲ ꓛꓬ ꓓꓵꓽ ꓢꓲ ꓠꓬꓲ ꓚꓲ ꓛꓬ ꓔꓲ ꓒꓬꓼ ꓦꓴ ꓫꓵꓽ ꓥ ꓡꓳ ꓐꓰ ꓕꓲ ꓡꓰ ꓢꓷꓸ ꓞꓲ ꓠꓲ ꓫꓸ ꓡꓳ꓿ ꓢꓯꓸ ꓐꓬꓱꓽ ꓕꓱ ꓟ ꓔꓯ ꓓꓵꓽ ꓢꓲ ꓠꓬꓲ ꓒꓴ ꓫꓵꓻ ꓟꓬ ꓖꓴ ꓪꓯ ꓐꓰ ꓓꓴꓽ ꓙꓽ ꓠꓬ ꓕꓯ ꓥꓪ ꓠꓽ ꓠꓽ ꓠꓯ ꓒꓳꓹ ꓠꓲ ꓡꓱꓸ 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 ꓡꓯꓼ ꓓꓵꓽ ꓟ ꓗꓴ ꓓꓴ ꓠꓬꓲ ꓒꓴ ꓫꓵꓻ ꓠꓽ ꓠꓯ ꓮꓽ ꓘꓶꓸ ꓢ ꓟꓽ ꓖꓴ꓿ ꓳ ꓐꓯ ꓥ ꓟꓲ ꓥꓪ ꓠꓴꓽ ꓜꓽ ꓟꓳꓻ ꓡꓳ ꓗꓪ ꓦ ꓢꓲ ꓠꓬꓲ ꓜꓽ ꓜꓽ ꓟ ꓠꓬ ꓔꓯ ꓧꓶꓸ ꓜꓽ ꓕꓯ ꓥꓪ ꓟꓶ ꓛꓳ ꓟꓶ ꓔꓯ ꓧꓶꓸ ꓧꓶꓸ ꓟ ꓠꓽ ꓠꓯ ꓬꓲ ꓢꓯꓼ ꓗ ꓬꓰ ꓟ ꓑꓶꓸ ꓓꓴ ꓠꓬꓲ ꓢꓯꓸ ꓐꓬꓱꓽ ꓕꓱ ꓟ ꓔꓯ ꓠꓽ ꓠꓬꓲ ꓠꓬꓲ ꓠꓽ ꓬꓲ ꓘꓴꓽ ꓗꓪ ꓓꓵꓽ ꓥꓳ ꓫꓵꓽ ꓥ ꓡꓳ꓿ ꓖꓳ ꓡꓱ ꓠꓽ ꓠꓬꓲ ꓠꓽ ꓬꓲ ꓘꓴꓽ ꓗꓪ ꓓꓵꓽ ꓥ ꓟ ꓑꓶꓸ ꓓꓴ ꓠꓬꓲ ꓠꓬꓲ ꓠꓽ ꓬꓲ ꓘꓴꓽ ꓗꓪ ꓥꓪ ꓠꓴꓽ ꓜꓽ ꓗꓷ ꓟ ꓜꓽ ꓜꓽ ꓒꓴꓽ ꓔꓯ ꓪꓴꓻ ꓠꓬꓲ ꓕꓽ ꓠꓽ ꓠꓲ ꓥꓪ ꓢꓯꓸ ꓛꓳ ꓢꓯꓸ ꓢꓲ ꓕꓲ ꓡꓰ ꓜꓯꓼ ꓬꓰ ꓡꓳ꓿ ꓕꓲ ꓟ ꓔꓯ ꓢꓲ ꓑꓳ ꓢ ꓖꓴ ꓢꓴ ꓠꓽ ꓠꓲ ꓬꓲ ꓢꓴ ꓗꓪ ꓚꓳ ꓟ ꓥ꓿ ꓥꓪ ꓠꓴꓽ ꓔꓯ ꓢꓲ ꓑꓳ ꓢ ꓬꓰ ꓗꓷ ꓡ ꓢꓴ ꓠꓽ ꓠꓲ ꓫꓸ ꓡꓳ ꓟꓲ ꓒ ꓥ ꓡꓳ꓿ ꓬꓲ ꓠꓽ ꓠꓲ ꓫꓸ ꓥ ꓟꓲ ꓥ ꓡꓳ꓿ ꓡꓳ ꓟꓲ ꓒ ꓥ ꓟꓲ ꓥ ꓡꓳ꓿ ꓪꓴꓸ ꓟ ꓑꓶꓸ ꓓꓴ ꓠꓬꓲ ꓬꓲ ꓠꓲ ꓥꓪ ꓠꓴꓽ ꓔꓯ ꓕꓲ ꓡꓰ ꓢꓲ ꓑꓳ ꓢ ꓬꓰ ꓗꓷ ꓡ ꓟ ꓑꓶꓸ ꓓꓴ ꓠꓬꓲ ꓥꓪ ꓠꓴꓽ ꓥ ꓟꓲ ꓟꓽ ꓦꓯꓼ ꓟꓽ ꓟꓶ ꓠꓬ ꓦ ꓠꓽ ꓚꓲ ꓛꓬ ꓐꓯ ꓠꓽ ꓠꓲ ꓜꓽ ꓜꓽ ꓔꓶ ꓗꓪ ꓙꓰ ꓢꓲ ꓠꓬ ꓬꓲ ꓠꓲ ꓜꓽ ꓦ ꓟ ꓗꓪ ꓙꓰ ꓢꓲ ꓠꓬ ꓜꓽ ꓥ ꓟꓲ ꓜꓽ ꓬꓰ ꓮ ꓛꓳ ꓬꓰ ꓥ ꓟꓲ ꓬꓲ ꓠꓲ ꓪꓴꓻ ꓔꓳ ꓡ ꓟ ꓔꓯ ꓓꓳ ꓢꓲ ꓠꓬ ꓕꓲ ꓡꓰ ꓗꓹ ꓗꓹ ꓛꓲ ꓛꓲ ꓐꓰ ꓕꓲ ꓡꓰ ꓓꓴ ꓗꓳꓸ ꓗꓷ ꓟ ꓥ ꓡꓳ ꓐꓰ ꓕꓲ ꓠꓲ ꓢꓷꓸ ꓝꓲ ꓠꓲꓹ ꓫꓵˍ ꓡꓳ꓿ ꓢꓯꓸ ꓐꓬꓱꓼ ꓕꓱ ꓟ ꓕꓱ ꓕꓯ ꓔꓳꓹ ꓜꓳꓽ ꓗꓷ ꓟ ꓫꓸ ꓓꓴ ꓠꓽ ꓠꓲ ꓮ ꓡꓲ ꓫꓵꓽ ꓥ ꓐꓯ ꓠꓬ ꓚ ꓟꓲꓽ ꓔꓯ ꓛꓳꓽ ꓠꓴ ꓔ ꓕꓲ ꓡꓰ ꓟꓳꓻ ꓓꓳ ꓥ ꓟꓲ ꓡꓳ ꓔ ꓥꓪ ꓠꓴꓽ ꓓꓵꓽ ꓠꓹ ꓟ ꓬꓲ ꓔꓶ ꓗꓪ ꓙꓰˍ ꓕꓯ ꓧꓶꓸ ꓢ ꓧꓶꓸ ꓢ ꓗꓷ ꓕꓲ ꓗꓹ ꓟ ꓠꓲ ꓣꓳ ꓣꓳ ꓫꓵꓽ ꓥ ꓟꓲ ꓙꓳˍ ꓦ ꓥ ꓡꓲ ꓫꓸ ꓓꓴ ꓥ ꓟꓲ ꓟꓽ ꓢꓲ ꓟꓽ ꓛꓵ ꓢꓲ ꓣꓴ ꓐꓱ ꓤ ꓗꓪ ꓥ ꓟꓲ ꓥꓪ ꓠꓴꓽ ꓔꓯ ꓡꓰ ꓓꓵꓽ ꓠꓹ ꓔ ꓟ ꓐꓳ ꓓꓴ ꓠꓲ ꓢꓲ ꓣꓴ ꓐꓱ ꓥ ꓟꓲ ꓣꓱꓽ ꓟ ꓐꓳ ꓓꓴ ꓢꓲ ꓣꓴ ꓐꓱ ꓥꓪ ꓕꓽ ꓟꓽ ꓥꓪ ꓪ ꓢꓲ ꓠꓬꓲ ꓢꓯꓸ ꓐꓬꓱꓼ ꓔꓯ ꓟ ꓔꓯ ꓟꓽ ꓓꓵꓽ ꓒꓬꓱꓼ ꓡꓳ ꓫꓵꓽ ꓥ ꓟꓲ ꓮ ꓡ ꓮ ꓡ ꓗꓹ ꓬꓰ ꓡꓳ꓿ ꓖꓳ ꓡꓱ ꓐꓯ ꓥ ꓟꓲ ꓢꓲ ꓣꓴ ꓐꓱ ꓥ ꓟꓲ ꓡꓲ ꓑꓸ ꓫꓵꓽ ꓡꓲ ꓔꓲ ꓠꓯꓸ ꓣꓳ ꓫꓵꓽ ꓡꓲ ꓢꓲ ꓫꓵꓽ ꓗꓪ ꓐꓰ ꓟꓽ ꓥ ꓡꓲ ꓑꓸ ꓫꓵꓽ ꓬꓲꓼ ꓘꓹ ꓬꓲꓼ ꓘꓹ ꓞꓳ ꓫꓵꓽ ꓗꓪ ꓐꓰ ꓥꓪ ꓠꓴꓽ ꓔꓯ ꓕꓱ ꓡꓰ ꓬꓲ ꓢꓲ ꓣꓴ ꓐꓱ ꓟ ꓔꓯ ꓕꓱ ꓡꓰ ꓥꓪ ꓖꓶ ꓡ ꓢꓲ ꓠꓬꓲ ꓒꓴ ꓥ ꓟꓲ ꓔꓯ ꓒꓯꓹ ꓖꓶ ꓬꓲ ꓟꓽ ꓣꓳ ꓡ ꓗꓹ ꓗꓹ ꓛꓲ ꓛꓲ ꓐꓰ ꓓꓵꓽ ꓠꓴ ꓪꓽ ꓮ ꓡꓲ ꓓꓵꓽ ꓠꓲꓹ ꓫꓵ ꓮ ꓡꓲ ꓓꓵꓽ ꓐꓯ ꓢꓲ ꓠꓬꓲ ꓥꓪ ꓠꓴꓽ ꓔꓯ ꓕꓱ ꓡꓰ ꓬꓲ ꓐꓱ ꓘꓴꓽ ꓢꓲ ꓣꓴ ꓐꓱ ꓟ ꓔꓯ ꓥꓪ ꓖꓶ ꓡ ꓢꓲ ꓠꓬꓲ ꓥꓪ ꓠꓴꓽ ꓥ ꓟꓲ ꓕꓱ ꓡꓰ ꓗꓹ ꓗꓹ ꓛꓲ ꓛꓲ ꓐꓰ ꓓꓵꓽ ꓪ ꓡꓰ ꓡꓳ꓿ ꓞꓳ ꓡꓱ ꓤ ꓓꓰꓽ ꓥ ꓟ ꓑꓳꓸ ꓓꓴ ꓠꓬꓲ ꓒꓴ ꓫꓵꓻ ꓥ ꓟꓲ ꓮꓽ ꓘꓶꓸ ꓟꓽ ꓙꓳ ꓟ ꓑꓳꓸ ꓓꓴ ꓠꓬꓲ ꓕꓱ ꓡꓰ ꓫꓸ ꓓꓴ ꓥ ꓟꓲ ꓮꓽ ꓘꓶꓸ ꓔꓳꓹ ꓜꓳꓽ ꓢꓲ ꓠꓬ ꓛꓲ ꓛꓲ ꓥꓪ ꓥꓪ ꓕꓱ ꓡꓰ ꓬꓲꓼ ꓗꓷ ꓟ ꓥ ꓟꓲ ꓡꓰ ꓙꓳ ꓡꓳ ꓐꓰ ꓟꓸ ꓖꓶ ꓠꓲꓹ ꓫꓵ ꓡꓳ꓿ꓢꓯꓸ ꓐꓬꓱꓼ ꓓꓵꓽ ꓠꓹ ꓟ ꓢꓷꓸ ꓠꓲꓹ ꓠꓽ ꓠꓲ ꓣꓱꓽ ꓐꓰ ꓢꓴ ꓗꓳ ꓡꓳ ꓗꓪ ꓐꓰ ꓓꓵꓽ ꓩꓴ ꓡ ꓟ ꓢꓯꓸ ꓐꓬꓱꓼ ꓢꓯꓸ ꓐꓬꓱꓼ ꓓꓴ ꓔꓯ ꓛꓳꓽ ꓢꓲ ꓠꓬꓲ ꓢꓷꓸ ꓠꓲꓹ ꓣꓴˍ ꓡꓳ꓿ ꓪꓴꓸ ꓟ ꓢꓲ ꓠꓽ ꓞꓲ ꓫꓴ ꓫꓵꓽ ꓗꓪ ꓐꓰ ꓓꓵꓽ ꓩꓴ ꓡ ꓔꓴ ꓔꓴ ꓢꓯꓸ ꓐꓬꓱꓼ ꓔꓯ ꓛꓳꓽ ꓢꓲ ꓥ ꓟꓲ ꓔꓴ ꓠꓲ ꓢꓷꓸ ꓠꓲꓹ ꓣꓴˍ ꓡꓳ꓿ ꓮ ꓡꓲ ꓮ ꓡꓲ ꓓꓵꓽ ꓠꓽ ꓮ ꓡꓲ ꓮ ꓡꓲ ꓙꓲ ꓡ ꓔꓯ ꓐꓰ ꓓꓴ ꓣꓴˍ ꓡꓳ꓿ ꓢꓯꓸ ꓐꓬꓱꓼ ꓓꓵꓽ ꓓꓴ ꓕꓱ ꓟ ꓔꓯ ꓠꓽ ꓠꓲ ꓥꓪ ꓠꓽ ꓠꓲ ꓕꓲ ꓠꓶꓸ ꓗꓹ ꓕꓽ ꓕꓲ ꓠꓬꓲ ꓗꓪ ꓚꓪ ꓡꓰ ꓠꓲꓽ ꓟ ꓐꓽ ꓫꓵꓽ ꓥ ꓡꓳ꓿ ꓠꓴ ꓠꓲꓹ ꓠꓲ ꓢꓯꓼ ꓤ ꓗꓹ ꓕꓲ ꓟ ꓔꓯ ꓕꓲ ꓠꓹ ꓟ ꓒꓯꓹ ꓫꓵꓽ ꓬꓲ ꓟꓲ ꓠꓽ ꓠꓲ ꓒꓲ ꓚꓴ ꓙꓳ ꓙꓰ ꓔꓲ ꓗꓹ ꓬꓰ ꓟ ꓑꓳꓸ ꓔꓴ ꓠꓬꓲ ꓔꓯ ꓐꓴ ꓠꓬꓲ ꓠꓽ ꓠꓬ ꓥꓳ꓿ ꓤ ꓗꓹ ꓢꓯꓸ ꓐꓬꓱꓼ ꓔꓲ ꓟ ꓗꓷ ꓠꓬꓲ ꓢꓯꓸ ꓐꓬꓱꓼ ꓗꓷ ꓠꓬꓲ ꓡꓰ ꓟꓽ ꓡꓯꓼ ꓒꓯꓹ ꓫꓵꓽ ꓔꓲ ꓟ ꓮꓸ ꓔ ꓠꓲ ꓕꓽ ꓠꓹ ꓥ ꓐꓰ ꓔꓯ ꓐꓴ ꓠꓬꓲ ꓠꓽ ꓠꓬꓲ ꓓꓴ ꓙꓳ ꓡꓳ꓿ ꓒꓲ ꓒꓬꓱ ꓣꓳ ꓐꓯ ꓓꓴ ꓟ ꓠꓽ ꓠꓲ ꓥꓪ ꓚꓲ ꓛꓬ ꓥꓪ ꓚꓲ ꓛꓬ ꓓꓴꓽ ꓙꓽ ꓢꓲ ꓟꓲ ꓢꓲ ꓠꓬꓲ ꓖꓶ ꓦꓴ ꓫꓵꓽ ꓥ꓿ ꓥꓪ ꓮ ꓡꓲ ꓓꓴꓽ ꓙꓽ ꓢꓲ ꓠꓬꓲ ꓠꓽ ꓟꓲ ꓔꓯ ꓟ ꓔꓯ ꓕꓲ ꓡꓰ ꓖꓶ ꓐꓯ ꓠꓬ ꓑꓯꓸ ꓫꓵ ꓕꓲ ꓟ ꓠꓽ ꓠꓲ ꓠꓴ ꓠꓲꓹ ꓡꓰ ꓫꓴ ꓐꓯ ꓔꓯ ꓠꓴ ꓠꓲꓹ ꓡꓰ ꓫꓴ ꓤ ꓗꓹ ꓕꓲ ꓟ ꓐꓱ ꓶ ꓕꓲ ꓗꓹ ꓬꓰ ꓟ ꓑꓳꓸ ꓓꓴ ꓠꓬꓲ ꓥꓪ ꓚꓲ ꓛꓬ ꓠꓬꓲ ꓑꓯꓸ ꓫꓵ ꓕꓲ ꓟ ꓔꓯ ꓥꓪ ꓢꓴˍ ꓟ ꓥꓪ ꓠꓲ ꓝꓮꓲ ꓡꓯꓼ ꓫꓵ ꓓꓵꓽ ꓖꓶ ꓓꓵꓽ ꓠꓹ ꓟ ꓢꓯꓸ ꓐꓬꓱꓽ ꓔꓯ ꓒꓯꓹ ꓫꓵ ꓕꓲ ꓟ ꓗꓪ ꓔꓲ ꓠꓲꓹ ꓫꓸ ꓢꓲꓽ ꓟ ꓑꓶꓸ ꓓꓴ ꓠꓬꓲ ꓥꓪ ꓟꓲ ꓠꓽ ꓠꓲ ꓠꓴ ꓠꓲꓹ ꓡꓯꓼ ꓫꓵ ꓟꓽ ꓖꓶ ꓖꓶ ꓒꓲ ꓒꓬꓱ ꓣꓳ ꓐꓯ ꓢꓲ ꓠꓬꓲ ꓕꓱ ꓡꓱ ꓖꓶ ꓦ ꓟ ꓥ ꓮ ꓟꓶ ꓠꓽ ꓠꓲ ꓠꓴ ꓠꓲꓹ ꓡꓯꓼ ꓫꓵ ꓐꓯˍ ꓟ ꓢꓯꓸ ꓐꓬꓱꓽ ꓕꓲ ꓟ ꓠꓬ ꓔꓲ ꓖꓳ ꓡꓰ ꓪ ꓡ ꓠꓹ ꓟ ꓦꓬꓼ ꓠꓬꓲ ꓗꓪ ꓠꓬ ꓥꓪ ꓠꓽ ꓠꓲ ꓒꓲ ꓒꓬꓱ ꓣꓳ ꓒꓯꓹ ꓫꓵ ꓕꓲ ꓟ ꓗꓪ ꓔꓲ ꓠꓬ ꓥꓪ ꓚꓲ ꓛꓬ ꓠꓴ ꓔꓳ ꓚꓲ ꓫꓵꓽ ꓓꓽ ꓓꓵꓽ ꓔ ꓟ ꓠꓽ ꓓ ꓔꓬ ꓬꓰ ꓠꓸ ꓗꓴꓷꓼ ꓐꓯ ꓢꓲ ꓠꓬꓲ ꓓꓳꓽ ꓟꓲꓽ ꓥꓳꓽ ꓥ ꓟꓲ ꓬꓲ ꓢꓳꓸ ꓥꓳꓽ ꓥ ꓟꓲ ꓕꓱ ꓢꓲ ꓠꓬꓲ ꓔꓯ ꓡꓰ ꓓꓵꓽ ꓟꓴ ꓫꓵꓽ ꓤ ꓡꓯꓹ ꓕꓲ ꓟ ꓙꓳ ꓢꓲ ꓥ꓿ ꓧꓶꓸ ꓕꓲ ꓗꓪ ꓮ ꓗꓹ ꓗꓪ ꓥ ꓟꓲ ꓔꓲ ꓖꓶ ꓗꓳ ꓢꓯꓸ ꓐꓬꓱꓽ ꓔꓯ ꓟ ꓠꓽ ꓠꓲ ꓟꓳꓸ ꓬꓲ ꓢꓰ ꓪ ꓑꓲ ꓠꓬ ꓑꓰ ꓥ ꓟꓲ ꓥ ꓡꓳ꓿ ꓮꓲ ꓕꓳ ꓬꓰ ꓑꓲ ꓠꓬ ꓑꓰ ꓙ ꓗ ꓥ ꓟꓲ ꓥ ꓡꓳ꓿ ꓖꓳ ꓟ ꓑꓶꓸ ꓓꓴ ꓠꓬꓲ ꓑꓲ ꓒꓬꓱ ꓣꓳ ꓑꓲ ꓕꓲ ꓟ ꓗꓪ ꓥ ꓟꓲ ꓡꓯꓼ ꓫꓵ ꓥꓪ ꓔꓲ ꓖꓶ ꓓꓴ ꓥ ꓟꓲ ꓙꓽ ꓟꓶ ꓦ ꓡꓳ꓿ ꓮ ꓟ ꓢꓲ ꓟ ꓛꓲ ꓫꓵꓽ ꓤ ꓡꓯꓹ ꓔꓴ ꓑꓲ ꓠꓬ ꓑꓰ ꓤ ꓡꓯꓹ ꓔꓴ ꓥ ꓟꓲ ꓓꓵꓽ ꓪꓴꓸ ꓫꓵꓽ ꓙꓳ ꓡꓳ꓿ ꓳ ꓔꓶ ꓥ ꓟꓲ ꓡꓯꓼ ꓫꓵ ꓑꓲ ꓒꓬꓱ ꓣꓳ ꓑꓲ ꓕꓲ ꓟ ꓗꓪ ꓔꓲ ꓖꓶ ꓓꓴ ꓔꓯ ꓕꓱ ꓡꓱ ꓓꓴꓽ ꓙꓽ ꓔ ꓡꓳ꓿ ꓟꓽ ꓙꓳ ꓗ ꓛꓲ ꓢꓴ ꓠꓬ ꓟꓽ ꓠꓬꓲ ꓥ꓿ ꓝꓮꓲ ꓢꓯꓼ ꓖꓶ ꓠꓲꓹ ꓫꓵˍ ꓟ ꓠꓽ ꓠꓲ ꓣꓳ ꓬꓲ ꓢꓴ ꓞꓳ ꓡꓱ ꓐꓴ ꓣꓳ ꓠꓯꓸ ꓘꓴꓽ ꓗꓪ ꓮ ꓡꓲ ꓫꓵꓽ ꓪ ꓔ ꓠꓽ ꓙꓳˍ ꓠꓬꓲ ꓣꓳ ꓠꓯꓸ ꓘꓴꓽ ꓗꓪ ꓮ ꓡꓲ ꓫꓵꓽ ꓣꓳ ꓮ ꓡꓲ ꓫꓵꓽ ꓬꓰ ꓐ ꓡ꓾ ꓣꓳ ꓡꓲ ꓢꓴ ꓫꓵꓽ ꓛꓵꓽ ꓔꓳ ꓠ ꓠꓹ ꓟ ꓐꓱ ꓮ ꓡꓲ ꓫꓵꓽ ꓬꓰ ꓐ ꓡ ꓟ ꓔꓯ ꓣꓳ ꓓꓽ ꓪꓴꓸ ꓓꓴꓽ ꓙꓽ ꓢꓲ ꓠꓬꓲ ꓓꓽ ꓪꓴꓸ ꓧꓪ ꓠꓬꓲ ꓢꓲ ꓠꓬꓲ ꓣꓳ ꓔꓬ ꓟ ꓣꓳ ꓬꓰ ꓗꓴꓸ ꓔ ꓟ ꓔꓯ ꓣꓳ ꓚꓲ ꓛꓬ ꓢꓯꓼ ꓪ ꓡꓰ ꓢꓯꓼ ꓕꓴ ꓣꓴ ꓠꓬꓲ ꓣꓳ ꓕꓱ ꓡꓱ ꓢꓯꓼ ꓕꓴ ꓡꓯ ꓢꓯꓼ ꓕꓴˍ ꓟ ꓠꓬ ꓮꓽ ꓔꓳ ꓟꓽ ꓗ ꓬꓰ ꓠꓬ ꓣꓳ ꓢꓯꓼ ꓕꓴˍ ꓟ ꓠꓬ ꓣꓳ ꓜꓶꓻ ꓦꓬꓼ ꓠꓬꓲ ꓗꓪ ꓥ ꓟꓲ ꓬꓽ ꓣꓳ ꓪꓰ ꓕꓱ ꓡꓱ ꓙꓳˍ ꓬꓰˍ ꓟ ꓥ ꓡꓳ꓿ ꓥꓪ ꓐꓳ ꓓꓴ ꓠꓬꓲ ꓣꓳ ꓢꓯꓼ ꓙꓳˍ ꓟ ꓬꓲ ꓝꓲꓸ ꓗꓪ ꓣꓳ ꓬꓰ ꓐ ꓡ ꓟ ꓬꓲ ꓝꓲꓸ ꓗꓪ ꓣꓳ ꓚꓲ ꓛꓬ ꓬꓰ ꓗꓴꓸ ꓔ ꓟ ꓔꓯ ꓠꓽ ꓠꓲ ꓣꓳ ꓢꓯꓼ ꓕꓴ ꓢꓲ ꓠꓬꓲ ꓬꓰ ꓓꓴ ꓔꓯ ꓕꓱ ꓡꓱ ꓢꓯꓼ ꓖꓶ ꓠꓲꓹ ꓫꓵ꓿ ꓚꓲ ꓛꓬ ꓠꓲꓹ ꓫꓵˍ ꓟ ꓢ ꓫꓵꓽ ꓔꓯ ꓥꓪ ꓔꓯ ꓐꓯ ꓟꓸ ꓖꓶ ꓡꓯ ꓐꓯ ꓡ ꓠꓬ ꓓꓽ ꓪꓴꓸ ꓠꓽ ꓠꓲ ꓟꓴꓽ ꓖꓪ ꓖꓪ ꓒ ꓘꓶꓸ ꓗ ꓠꓲ ꓫꓸ ꓡꓳ꓿ ꓠꓸ ꓐ ꓠꓬꓲ ꓠꓽ ꓠꓲ ꓢꓯꓸ ꓐꓬꓱꓽ ꓓꓵꓽ ꓢꓴ ꓮꓽ ꓗ ꓠꓲ ꓫꓸ ꓡꓳ꓿ ꓠꓸ ꓐ ꓢ ꓠꓽ ꓠꓲ ꓚꓲ ꓛꓬ ꓥ ꓟꓲ ꓔꓷꓹ ꓣꓳ ꓢ ꓕꓱ ꓡꓰ ꓔꓲ ꓣꓳ ꓗ ꓠꓲ ꓫꓸ ꓟ ꓥ ꓡꓳ ꓐꓰ ꓕꓱ ꓡꓰ ꓢꓲ ꓞꓲ ꓠꓲ ꓫꓸ ꓡꓳ꓿ ꓔꓬ ꓟ ꓣꓱꓽ ꓡꓰ ꓢꓴ ꓫꓵꓽ ꓙꓳ ꓔꓯ ꓐꓯ ꓠꓲꓹ ꓫꓵˍ ꓟ ꓠꓽ ꓠꓲ ꓟꓽ ꓜꓳꓽˍ ꓟ ꓗꓪ ꓥ ꓟꓲ ꓕꓱ ꓡꓰ ꓥꓪ ꓠꓴꓽ ꓔꓯ ꓐꓯ ꓟꓸ ꓖꓶ ꓡꓯ꓿ ꓮ ꓟꓶ ꓥꓪ ꓠꓴꓽ ꓡꓲ ꓢꓴ ꓕꓳ ꓚꓳ ꓐꓳ ꓥꓳ ꓫꓵꓽ ꓥ ꓟꓲ ꓮꓽ ꓘꓶꓸ ꓙꓳˍ ꓮꓽ ꓟꓬꓹ ꓣꓳ ꓠꓲ ꓥꓪ ꓠꓴꓽ ꓔꓯ ꓕꓱ ꓡꓰ ꓐꓯ ꓟꓸ ꓖꓶ ꓡ ꓥ꓿ ꓮꓽ ꓘꓶꓸ ꓫꓸ ꓟꓳ ꓪ ꓝꓮꓲ ꓢꓲ ꓥ ꓟꓲ ꓔꓲ ꓟꓬ ꓛꓲ ꓟꓽ ꓢꓲ ꓙꓵꓹ ꓫꓵꓽ ꓗꓪ ꓙꓵꓹ ꓫꓵꓽ ꓔꓯ ꓓꓵꓽ ꓐ ꓡ ꓠꓹ ꓟ ꓐꓱ ꓶ ꓢꓷꓸ ꓠꓲꓹ ꓥ ꓟꓲ ꓖꓶ ꓡꓯ꓿ ꓠꓴ ꓪꓽ ꓠꓯꓸ ꓘꓶꓽ ꓗꓪ ꓙꓳˍ ꓟ ꓤ ꓠꓬꓲ ꓤ ꓐꓴ ꓥꓳ ꓫꓵꓽ ꓚ ꓟꓲ ꓤ ꓐꓴ ꓥꓳ ꓫꓵꓽ ꓙꓳˍ ꓐꓯ ꓥ ꓟꓲ ꓥꓪ ꓚ ꓡ ꓢꓲ ꓠꓬꓲ ꓥꓪ ꓔꓯ ꓥ ꓟꓲ ꓖꓶ ꓡꓯ꓿ ꓥꓪ ꓠꓲ ꓓꓵꓽˍ ꓥ ꓐꓯ ꓓꓴ ꓟ ꓕꓱ ꓡꓱ ꓢꓷꓸ ꓠꓲꓹ ꓤ ꓠꓲ ꓫꓵˍ ꓡꓳ꓿ ꓖꓳ ꓟ ꓐꓳ ꓓꓴ ꓠꓬꓲ ꓢꓯꓸ ꓐꓬꓱꓼ ꓔꓯ ꓟ ꓔꓯ ꓠꓽ ꓠꓲ ꓛꓳꓽ ꓕꓽ ꓠꓽ ꓠꓲ ꓮꓽ ꓘꓶꓸ ꓥ ꓟꓲ ꓟꓽ ꓙꓽ ꓖꓳ ꓡꓱ ꓐꓯ ꓥ ꓟꓲ ꓞꓳ ꓡꓴ ꓤ ꓜꓲ ꓦꓬꓼ ꓠꓬꓲ ꓗꓪ ꓐ ꓡ ꓟ ꓔꓲ ꓒꓳꓹ ꓗꓪ ꓐꓰ ꓢꓯꓼ ꓕꓴ ꓢꓲ ꓠꓬꓲ ꓓꓵꓽ ꓔ ꓟ ꓢꓯꓸ ꓐꓬꓱꓽ ꓕꓱ ꓟ ꓥ ꓟ ꓑꓳꓸ ꓓꓴ ꓠꓬꓲ ꓙꓲ ꓙꓲ ꓐꓲ ꓢꓯꓼ ꓖꓶ ꓡꓯ꓿ ꓟꓽ ꓛꓳꓽ ꓠꓬꓹ ꓢꓴ ꓥ ꓟꓲ ꓑꓲꓸ ꓒꓬꓱ ꓤ ꓑꓲꓸ ꓫꓵ ꓗꓪ ꓙꓰ ꓢꓲ ꓠꓬꓲ ꓛꓳꓽ ꓡꓯ ꓡꓯꓸ ꓮꓽ ꓫꓵ ꓥ ꓟꓲ ꓬꓲꓻ ꓙ ꓖꓶ ꓡꓯ ꓐꓰ ꓕꓱ ꓡꓰ ꓓꓰꓽ ꓠꓲꓹ ꓫꓵˍ ꓡꓳ꓿ ꓠꓴ ꓠꓲꓹ ꓡꓯꓼ ꓫꓴ ꓢꓯꓸ ꓐꓬꓱꓽ ꓔꓯ ꓟ ꓔꓯ ꓢꓯꓼ ꓖꓶ ꓔꓬ ꓢꓴ ꓣꓱꓽ ꓡꓲ ꓢꓴ ꓬꓲꓼ ꓤ ꓠꓬꓲ ꓤ ꓪꓴ ꓮꓽ ꓙꓵ ꓢꓴ ꓔꓯ ꓥ ꓟꓲ ꓮꓽ ꓘꓶꓸ ꓫꓸ ꓟꓳ ꓐꓰ ꓐꓯ ꓢꓲ ꓠꓬꓲ ꓐꓯ ꓘꓶꓽ ꓔꓯ ꓔꓴ ꓗꓪ ꓠꓽ ꓔ ꓢꓲ ꓥꓳ꓿ ꓟꓽ ꓢꓲ ꓐꓲ